ꓕꓱ ꓕꓲ ꓠꓽ ꓪꓴ-ꓢ ꓟꓸ ꓟꓲ ꓢꓳꓸ ꓗꓪ CCC 356 ꓗꓪ ꓙꓰˍ ꓟ ꓞꓳ ꓤ ꓠꓬ ꓪꓴ-ꓢ ꓒꓬꓱꓽ ꓟꓬ ꓔꓯ ꓫꓱꓸˍ ꓟ ꓕꓲ ꓫꓵꓽˍ ꓟ ꓚꓰꓼ ꓫꓵꓽ ꓥ ꓡꓳ ꓐꓰ ꓐꓯˍ ꓟ ꓟꓸ ꓧꓪꓹ ꓘꓶꓽ ꓔꓯ ꓣꓳꓽ ꓠ ꓓꓴ ꓬꓰ ꓡꓯ꓿ ꓪꓴ-ꓢ ꓠꓬ ꓟꓲ ꓠꓯ ꓗꓪ ꓙꓱꓽ ꓙꓽ ꓙꓱꓽ ꓟꓲ ꓢꓲꓹ ꓜꓲ ꓡꓳ ꓟꓲ ꓮꓽ ꓟꓬꓹ ꓬꓲ ꓚꓰꓼ ꓔ ꓡꓳ꓿ ꓟꓳꓽ ꓓ ꓟ ꓟꓳꓽ ꓟꓽ ꓓ ꓟ ꓮꓽ ꓚꓵ ꓬꓲ ꓡꓲ ꓚꓰꓼ ꓔ ꓡꓳ꓿ ꓕꓱ ꓡꓱ ꓐꓰ ꓵ ꓖꓴ ꓟꓽ ꓓ ꓪꓵꓻ ꓖꓴ ꓟꓽ ꓓ ꓜꓳꓽˍ ꓟ ꓟꓲ ꓠꓯ ꓕꓱ ꓟ ꓗꓪ ꓬꓲ ꓫꓵꓽ ꓬꓲ ꓙꓰꓽ ꓘꓴꓽ ꓠꓯꓸꓼ ꓗꓪ ꓞꓳ ꓤ ꓕꓲ ꓫꓵꓽˍ ꓡꓰ ꓬꓲ ꓚꓰꓼ ꓢꓴ ꓢꓲꓽ ꓒ ꓬꓲ ꓔꓯ ꓚꓰꓼ ꓢꓴ ꓪꓴ-ꓢ ꓔꓯ ꓢꓷꓸ ꓗꓴˍ ꓡꓳ꓿ ꓠꓱꓸ ꓐꓯꓼ ꓮꓸ ꓫꓵ ꓙꓱꓽ ꓤ ꓥ ꓟꓲ ꓮꓸ ꓫꓵ ꓥ ꓟꓲ ꓚꓰꓼ ꓢꓴ ꓪꓴ-ꓢ ꓔꓯ ꓢꓷꓸ ꓟꓽ ꓗꓴꓸ꓿ ꓞꓳ ꓤ ꓕꓲ ꓙꓬꓽ ꓡꓰ ꓪꓴ-ꓢ ꓔꓯ ꓢꓷꓸ ꓘꓴˍ ꓟ ꓬꓲ ꓔꓯ ꓠꓲꓹ ꓠꓵ ꓘꓴˍ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓚꓰꓼ ꓢꓴ ꓪꓴ-ꓢ ꓠꓬ ꓬꓲ ꓚꓰꓼ ꓔ ꓟ ꓮꓽ ꓙꓵ ꓟ ꓘꓴꓽ ꓗꓪ ꓞꓳ ꓤ ꓔꓯ ꓡꓰ ꓬꓲ ꓐꓱ ꓶ ꓚꓰꓼ ꓔ ꓡꓳ꓿ ꓬꓲ ꓠꓲꓹ ꓠꓵ ꓓꓴ ꓬꓲ ꓔꓯ ꓫꓱꓸˍ ꓟ ꓒꓬꓱꓽ ꓬꓲ ꓔꓯ ꓫꓱꓸˍ ꓟ ꓦ ꓬꓲ ꓡꓰ ꓚꓰꓼ ꓔ ꓡꓳ꓿ ꓕꓱ ꓟ ꓡꓰ ꓟꓽ ꓞꓲ ꓬꓲ ꓐꓰ ꓫꓬꓼ ꓟꓬ ꓑ ꓟꓶ ꓠꓹ ꓟ ꓬꓲ ꓫꓬꓼ ꓟꓬ ꓠꓯꓸ ꓘꓴꓽ ꓗꓪ ꓓꓵꓽ ꓡ ꓠꓹ ꓟ ꓬꓲ ꓠꓲꓹ ꓟ ꓠꓯꓸ ꓘꓴꓽ ꓗꓪ ꓓꓵꓽ ꓡ ꓠꓹ ꓟ ꓬꓲ ꓠꓬ ꓠꓲꓹ ꓡꓶꓽ ꓙꓳˍ ꓡꓳ꓿ ꓖꓳ ꓡꓱ ꓠꓬꓲ ꓪꓴ-ꓢ ꓜꓲꓻˍ ꓟ ꓪꓴ-ꓢ ꓠꓱ ꓠꓲꓹ ꓔꓯ ꓬꓲ ꓠꓬ ꓞꓳ ꓤ ꓔꓯ ꓐꓱ ꓖꓶˍ ꓡꓳ꓿ ꓪꓴ-ꓢ ꓡꓰ ꓐꓰ ꓞꓳ ꓤ ꓠꓬ ꓠꓲꓹ ꓠꓵ ꓗꓴˍ ꓡꓳ꓿ ꓢꓷꓸ ꓠꓲꓹ ꓢꓷꓸ ꓗꓴˍ ꓡꓳ꓿ ꓮꓸ ꓫꓵ ꓥ ꓟꓲ ꓓꓵꓽ ꓙꓽ ꓗꓴˍ ꓡꓳ꓿ ꓕꓱ ꓟ ꓠꓬ ꓪꓴ-ꓢ ꓔꓬ ꓗꓪ ꓐꓰ ꓟꓶˍ ꓟ ꓞꓳ ꓤ ꓡꓯꓼ ꓫꓵ ꓥ ꓡꓳ꓿ ꓪꓴ-ꓢ ꓠꓬ ꓞꓳ ꓤ ꓔꓯ ꓬꓲ ꓐꓱ ꓶ ꓫ ꓚꓰ ꓔ ꓟ ꓕꓲ ꓫꓵꓽˍ ꓟ ꓚꓰꓼ ꓫꓵꓽ ꓠꓬ ꓞꓳ ꓤ ꓥ ꓡꓳ꓿ ꓝꓮꓲ ꓪꓴ-ꓢ ꓡꓰ ꓚꓰꓼ ꓔ ꓟ ꓞꓳ ꓤ ꓕꓱ ꓟ ꓠꓬ ꓚꓰꓼ ꓢꓴ ꓪꓴ-ꓢ ꓔꓯ ꓠꓲꓹ ꓠꓵ ꓠꓹ ꓟ ꓐꓰ ꓬꓲ ꓔꓯ ꓙꓵꓻ ꓠꓹ ꓟ ꓟꓲ ꓠꓯ ꓕꓱ ꓟ ꓗꓪ ꓞꓲ ꓡ ꓟ ꓥ ꓡꓳ꓿ ꓝꓮꓲ ꓞꓳ ꓤ ꓠꓬ ꓟꓲ ꓠꓯ ꓕꓱ ꓟ ꓗꓪ ꓬꓲ ꓔꓯ ꓫꓱꓸ ꓫꓱ ꓬꓲ ꓚꓲ ꓕꓲ ꓪꓽ ꓟꓽ ꓙꓳ꓿ ꓮꓽ ꓠꓱ ꓕꓯ ꓥ ꓟꓲ ꓟꓽ ꓙꓳ ꓗꓳꓸ ꓡ ꓟ ꓡꓰ ꓐꓰ ꓢꓸ ꓖꓶ ꓥ ꓟꓲ ꓙꓳ ꓡ ꓫꓵꓽ ꓟꓽ ꓥ꓿ ꓬꓴ-ꓠꓲ-ꓠꓯ ꓐꓯˍ ꓟ ꓞꓳ ꓤ ꓠꓬ ꓬꓲ ꓕꓲ ꓣꓳˍ ꓡꓰ ꓬꓲ ꓕꓲ ꓫꓵꓽˍ ꓡꓰ ꓥ ꓡꓳ꓿ ꓕꓲ ꓚꓱꓹ ꓐꓯ ꓠꓬ ꓪꓴ-ꓢ ꓠꓬ ꓟꓲ ꓠꓯ ꓗꓪ ꓙꓳˍ ꓟ ꓮꓽ ꓙꓵ ꓔꓯ ꓞꓳ ꓤ ꓐꓱ ꓶ ꓚꓰꓼ ꓔ ꓡꓳ꓿ ꓞꓳ ꓤ ꓠꓬ ꓪꓴ-ꓢ ꓡꓰ ꓖꓶ ꓡ ꓟ ꓟꓲ ꓠꓯ ꓕꓱ ꓟ ꓝꓮꓲ ꓪꓴ-ꓢ ꓡꓰ ꓫꓸ ꓙ ꓝꓲˍ ꓟ ꓟꓲ ꓠꓯ ꓕꓱ ꓟ ꓗꓪ ꓙꓳ ꓙꓳ ꓣꓱꓽ ꓬꓰ ꓢꓲ ꓠꓬꓲ ꓚꓰꓼ ꓢꓴ ꓪꓴ-ꓢ ꓔꓯ ꓠꓲꓹ ꓠꓵ ꓠꓹ ꓟ ꓠꓬ ꓞꓳ ꓤ ꓶꓻ ꓥ ꓡꓳ꓿ ꓞꓳ ꓤ ꓕꓲ ꓣꓳ ꓡꓰ ꓖꓶ ꓜꓲꓼ ꓙꓳˍ ꓟ ꓟꓬꓱꓽ ꓬꓰ ꓜꓲꓼ ꓙꓳˍ ꓟ ꓠꓬ ꓪꓴ-ꓢ ꓔꓯ ꓠꓲꓹ ꓠꓵ ꓠꓹ ꓟ ꓐꓰ ꓬꓲ ꓡꓰ ꓚꓰꓼ ꓔ ꓟ ꓔꓯ ꓠꓲꓹ ꓠꓵ ꓠꓹ ꓟ ꓥ ꓡꓳ꓿ ꓠꓴ ꓕꓱ ꓡꓱ ꓐꓰ ꓬꓲ ꓐ ꓡ ꓕꓯ ꓠꓬ ꓠꓴ ꓤꓲ ꓠꓬ ꓢꓲ ꓡꓲ ꓟ ꓟꓶ ꓢꓲ ꓠꓬꓲ ꓚꓱ ꓚꓱ ꓗꓹ ꓞꓹ ꓥꓳ꓿ ꓮꓸ ꓫꓵ ꓑꓶꓸ ꓓꓴ ꓥ ꓡ ꓐꓰ ꓐꓯ ꓠꓬ ꓪꓴ-ꓢ ꓣꓳ ꓔꓯ ꓚꓰꓼ ꓔ ꓟ ꓠꓬ ꓬꓲ ꓔꓯ ꓠꓲꓹ ꓠꓵ ꓠꓹ ꓟ ꓬꓲ ꓔꓯ ꓢꓷꓸ ꓠꓹ ꓟ ꓬꓲ ꓠꓯꓸꓼ ꓗꓪ ꓝꓳꓸ ꓜꓲꓻˍ ꓟ ꓣꓳ ꓘꓳ ꓣꓴ ꓟꓶ ꓢꓲ ꓠꓬꓲ ꓪꓴ-ꓢ ꓬꓲ ꓠꓱ ꓠꓲꓹ ꓪꓴ-ꓢ ꓫꓬꓼ ꓪꓽ ꓣꓳ ꓠꓯꓸꓼ ꓗꓪ ꓙꓳ ꓡ ꓢꓲ ꓠꓬꓲ ꓣꓳ ꓥ ꓟꓲ ꓖꓳ ꓟ ꓔꓯ ꓠꓱꓸ ꓐꓯꓼ ꓢꓴ ꓔꓯ ꓐꓯ ꓟꓴ ꓖꓶ ꓐ ꓡ ꓠꓹ ꓟ ꓠꓱꓸ ꓐꓯꓼ ꓢꓴ ꓔꓯ ꓟꓴ ꓖꓶ ꓐ ꓡ ꓠꓹ ꓟ ꓐꓱ ꓣꓳ ꓫꓬꓼ ꓕꓵꓼ ꓠ ꓗꓹ ꓡꓳ꓿ ꓕꓱ ꓟ ꓠꓬ ꓞꓳ ꓤ ꓠꓬ ꓠꓱꓸ ꓐꓯꓼ ꓙꓱꓽ ꓤ ꓙꓱꓽ ꓟꓲ ꓮꓽ ꓙꓵ ꓟ ꓕꓯꓽ ꓢꓲ ꓗꓪ ꓜꓲꓻˍ ꓟ ꓒꓵꓽˍ ꓟ ꓥ ꓡꓳ ꓐꓯˍ ꓟ ꓕꓱ ꓕꓲ ꓠꓽ ꓪꓴ-ꓢ ꓟꓸ ꓟꓲ ꓢꓪꓸ ꓗꓪ ꓐꓰ ꓣꓳ ꓢꓷꓸ ꓓꓴ ꓬꓰ ꓡꓯ꓿ ꓮꓽ ꓙꓵ ꓢꓴ ꓡꓯꓼ ꓫꓵ ꓝꓲ ꓕꓲ ꓠꓽ ꓗꓪ ꓟꓳꓻ ꓡꓯꓽ ꓘꓳ ꓥꓳ ꓢ ꓟꓳ꓿